ꓕꓲ ꓙꓵꓹ ꓠꓱꓸ ꓐꓯꓼ ꓙꓵꓻ ꓠꓲꓹ ꓐꓰ ꓫꓸ ꓕꓱ ꓟ ꓙꓵꓽ ꓗꓪ ꓠꓬ ꓐꓳ-ꓗꓷ-ꓔ ꓙꓵꓻ ꓠꓲꓹ ꓠꓯꓸꓼ ꓗꓪ ꓐꓰ ꓔꓲ ꓑꓲ ꓔ ꓗ ꓐꓯˍ ꓟ ꓚꓱꓹ ꓔꓯ ꓟꓳꓸ ꓐꓯ ꓟꓸ ꓖꓶ ꓓꓴ ꓥꓳ꓿ ꓔꓲ ꓑꓲ ꓔ ꓗ ꓟꓽ ꓥ ꓠꓬ ꓕꓵꓻ ꓑꓲ ꓔ ꓗ ꓐꓯˍ ꓟ ꓠꓬ ꓔꓲ ꓟꓽ ꓥ ꓠꓬ ꓕꓵꓻ ꓐꓯˍ ꓟ ꓠꓬ ꓢ ꓔꓯ ꓐꓯˍ ꓟ ꓬꓲ ꓟꓸ ꓟꓲꓽ ꓥ ꓐꓷ꓿ ꓑꓲ ꓔ ꓗ ꓐꓯˍ ꓟ ꓠꓬ ꓗꓹ ꓕꓴ ꓟꓽ ꓥ ꓠꓬ ꓠꓻ ꓔꓱꓹ ꓠꓸ ꓛꓶꓸ ꓗꓶꓸ ꓓꓴ ꓕꓱ ꓡꓱ ꓫꓵꓽ ꓔꓯ ꓐꓯ ꓠꓲꓹ ꓫꓵˍ ꓟ ꓥ ꓪ꓿ ꓖꓳ ꓟ ꓪꓴꓸ ꓠꓬꓲ ꓠꓲ ꓔꓲ ꓑꓲ ꓔ ꓗ ꓐꓯˍ ꓠꓬ ꓗꓶꓸ ꓓꓴ ꓠꓴꓸ ꓘꓴꓽ ꓠꓸ ꓛꓶꓸ ꓗꓹ ꓕꓴ ꓢ ꓟ ꓐꓯˍ ꓟ ꓬꓲ ꓟꓸ ꓟꓲꓽ ꓥ ꓡꓳ꓿ ꓔꓲ ꓑꓲ ꓔ ꓗ ꓐꓯˍ ꓟ ꓢꓲꓽ ꓫꓬ ꓕꓶꓽ ꓠꓯꓸꓼ ꓗꓪ ꓕꓶꓽ ꓬꓲ ꓑꓶ ꓮꓽ ꓟꓬꓹ ꓟ ꓔꓯ ꓕꓱ ꓡꓰ ꓗꓶꓸ ꓔ ꓟ ꓥ ꓢꓲ ꓕꓱ ꓟ ꓮꓽ ꓙꓵ ꓔꓯ ꓬꓻ ꓜꓲꓼ ꓔ ꓟ ꓢꓲꓽ ꓫꓬ ꓕꓶꓽ ꓥ ꓡꓳ꓿ ꓟꓽ ꓓ ꓠꓬ ꓐꓳ-ꓗꓷ-ꓔ ꓙꓵꓻ ꓠꓲꓹ ꓠꓯꓸꓼ ꓗꓪ ꓐꓰ ꓧꓶꓸ ꓕꓯ ꓬꓲ ꓡꓵ ꓔꓯ ꓣꓱꓽ ꓔꓬ ꓟ ꓕꓯ ꓣ ꓪꓽ ꓓ ꓐꓳ-ꓗꓷ-ꓔ ꓜꓴ ꓪꓴꓻ ꓡꓰ ꓣꓱꓽ ꓔꓬ ꓟ ꓕꓶꓽ ꓑꓶ ꓟꓬꓽ ꓠꓬꓲ ꓕꓱ ꓕꓲ ꓘꓳꓸ ꓗꓪ ꓐꓽ ꓡꓳ꓿ ꓗꓹ ꓕꓴ ꓢ ꓟ ꓟꓽ ꓥ ꓠꓬ ꓠꓸ ꓛꓶꓸ ꓢ ꓟ ꓠꓴꓸ ꓘꓴꓽ ꓢ ꓟ ꓐꓯˍ ꓟ ꓬꓲ ꓟꓸ ꓟꓲꓽ ꓠꓬ ꓕꓲ ꓠꓬ ꓪꓲ ꓠꓽ ꓬ ꓑꓲ ꓔ ꓗ꓾ ꓠꓬꓲꓽ ꓠꓬ ꓢꓴꓸ ꓔ ꓑꓲ ꓔ ꓗ ꓐꓰ ꓮꓽ ꓑꓲꓸ ꓔ ꓟ꓾ ꓢꓴꓸ ꓔ ꓑꓲ ꓔ ꓗ ꓐꓰ ꓮꓽ ꓑꓲꓸ ꓔ ꓟ ꓑꓲ ꓔ ꓗ ꓕꓱ ꓡꓱ ꓫꓵꓽ ꓢ ꓟ ꓔꓯ ꓐꓯ ꓠꓲꓹ ꓫꓵˍ ꓟ ꓥ ꓪ꓿ ꓪꓲ ꓠꓽ ꓬ ꓑꓲ ꓔ ꓗ ꓢꓲꓽ ꓫꓬ ꓕꓶꓽ ꓗꓪ ꓠꓬ ꓡ ꓟ ꓒ꓾ ꓐꓳꓽ ꓖꓰ ꓒ꓾ ꓧꓳꓽ ꓢ ꓒ ꓐꓴ ꓚꓱꓹ ꓖꓳ ꓟ ꓡꓰ ꓟꓽ ꓞꓲ ꓧꓳꓽ ꓢ ꓒ ꓐꓴ ꓮ ꓡꓲ ꓢꓲ ꓠꓲ ꓦ ꓕꓲ ꓒꓳꓹ ꓔꓯ ꓢꓲ ꓢꓯꓼ ꓕꓵꓼ ꓠꓹ ꓟ ꓚꓱꓹ ꓟꓯꓼ ꓔꓲ ꓡ ꓐꓯˍ ꓟ ꓦ ꓕꓲ ꓒꓳꓹ ꓔꓯ ꓢꓲ ꓢꓯꓼ ꓕꓵꓼˍ ꓟ ꓜꓴ ꓪꓴ ꓥ ꓟꓲ ꓮ ꓡꓲ ꓢꓷꓸ ꓔꓬ ꓠꓹ ꓟ ꓐꓯˍ ꓟ ꓙꓵꓽ ꓗ ꓛꓳ ꓚꓱꓹ ꓔꓯ ꓐꓳ ꓔ ꓟ ꓥ ꓡꓳ꓿ ꓛꓳ ꓚꓱꓹ ꓕꓱ ꓟ ꓕꓱ ꓡꓰ ꓗꓶ ꓔ ꓟ ꓠꓬ ꓮꓸ ꓫꓵ ꓑꓶꓸ ꓓꓴ ꓠꓲ ꓗꓶ ꓔ ꓥ ꓐꓯˍ ꓟ ꓔꓯ ꓬꓲ ꓟꓸ ꓟꓲꓽ ꓒꓶꓻ ꓟꓸ ꓖꓶˍ ꓟ ꓔꓯ ꓐꓳ ꓔ ꓟ ꓟꓬꓽ ꓠꓬꓲ ꓥ ꓡꓳ꓿ ꓖꓳ ꓟ ꓡꓰ ꓟꓽ ꓞꓲ ꓟꓲ ꓠꓯ ꓗꓪ ꓟ ꓒꓴ ꓤ ꓫꓵꓻ ꓤ ꓖꓴꓽ ꓙꓴꓽ ꓠꓲꓸ ꓫꓵꓸ ꓔꓯ ꓧꓳꓽ ꓢ ꓒ ꓐꓴ꓾ ꓡ ꓟ ꓒ ꓐꓴ꓾ ꓐꓳꓽ ꓖꓰ ꓒ ꓐꓴ ꓠꓬ ꓮ ꓡꓲ ꓢꓷꓸ ꓣꓱꓽ ꓓꓴ ꓥ꓿ ꓖꓳ ꓟ ꓡꓰ ꓟꓽ ꓞꓲ ꓙꓵꓻ ꓠꓲꓹ ꓚꓱꓹ ꓔꓯ ꓒꓶꓻ ꓟꓸ ꓖꓶˍ ꓟ ꓚꓱꓹ ꓐꓽ ꓡꓳ꓿ ꓕꓲ ꓐꓱ ꓠꓬ ꓕꓱ ꓟ ꓔꓯ ꓐꓳ-ꓗꓷ-ꓔ ꓬꓲ ꓙꓽ ꓜꓲꓼ ꓠꓲꓹ ꓢꓲ ꓠꓲꓹ ꓐꓽˍ ꓟ ꓕꓶꓽ ꓑꓶꓸ ꓐꓰ ꓕꓱ ꓡꓰ ꓓꓵꓽ ꓙꓽ ꓔ ꓢꓴ ꓙꓳˍ ꓡꓳ꓿ ꓧꓳꓽ ꓢ ꓒ꓾ ꓐꓳꓽ ꓖꓰ ꓒ꓾ ꓡ ꓟ ꓒ ꓐꓴ ꓬꓲ ꓪꓽ ꓠꓯꓸꓼ ꓗꓪ ꓕꓲ ꓠꓬꓲ ꓡꓰ ꓕꓲ ꓠꓬꓲ ꓒꓬꓱꓼ ꓡ ꓟ ꓫꓵꓽ ꓪꓴ ꓢꓲ ꓛꓲ ꓔꓯ ꓖꓳ ꓟ ꓢꓲ ꓛꓲ ꓐꓴ ꓔꓯ ꓮ ꓡꓲ ꓢꓷꓸ ꓫꓵꓽ ꓪꓴ ꓔꓯ ꓮ ꓡꓲ ꓢꓷꓸ ꓫꓬꓹ ꓓꓴ ꓥ꓾ ꓮ ꓡꓲ ꓢꓷꓸ ꓒꓶꓻ ꓓꓴ ꓥ ꓐꓯˍ ꓟ ꓢꓷꓸ ꓠꓲꓹ ꓖꓶ ꓔ ꓟ ꓐꓽ ꓡꓳ꓿ ꓪꓲ ꓠꓽ ꓬ ꓑꓲ ꓔ ꓗ ꓐꓯˍ ꓟ ꓠꓯꓸꓼ ꓗꓪ ꓕꓶꓽ ꓑꓶ ꓢ ꓑꓶ ꓐꓽ ꓐꓷ꓿ ꓢꓴ-ꓔ-ꓪꓲ-ꓐꓽ-ꓖ ꓘꓽ-ꓓ-ꓗ ꓐꓰ ꓑ-ꓣꓲ-ꓪ-ꓣ ꓐꓴ ꓥ ꓡꓳ꓿ ꓑ-ꓣꓲ-ꓪ-ꓣ ꓕꓱ ꓡꓰ ꓢ ꓫꓵꓽ ꓐꓽ ꓡꓳ꓿ ꓢꓴ-ꓔ-ꓑꓲ-ꓔ-ꓗ ꓢꓲꓽ ꓫꓬ ꓕꓶꓽ ꓗꓪ ꓠꓬ ꓐꓴꓸ-ꓓ ꓖꓳ-ꓔ-ꓟ ꓬꓲ ꓚ ꓟꓬꓽ ꓐꓰ ꓬꓲ ꓡꓰ ꓟꓸ ꓖꓶ ꓡ ꓟ ꓬꓲ ꓡꓰ ꓟꓸ ꓟꓲ ꓚ ꓦ ꓟ ꓚꓱꓹ ꓐꓽ ꓡꓳ꓿ ꓖꓳ ꓕꓲ ꓘꓳꓸ ꓗꓪ ꓢꓴ-ꓕꓽ ꓐꓯˍ ꓟ ꓕꓲ ꓔꓴ ꓟ ꓗ ꓔꓬ ꓐꓽ ꓡꓳ꓿ ꓢꓴ-ꓔ-ꓑꓲ-ꓔ-ꓗ ꓘꓴꓽ ꓗꓪ ꓠꓲ-ꓗ-ꓬ ꓐꓯˍ ꓟ ꓢꓲꓽ ꓫꓬ ꓕꓶꓽ ꓥꓪꓽ ꓑꓶ ꓐꓽ ꓡꓳ꓿ ꓔꓲ-ꓖ ꓠꓲ-ꓗ-ꓬ꓾ ꓟ-ꓚꓲ-ꓟ ꓠꓲ-ꓗ-ꓬ꓾ ꓢ-ꓟ-ꓬꓴ-ꓔ ꓠꓲ-ꓗ-ꓬ꓾ ꓮ-ꓖꓴ-ꓔ-ꓣ ꓠꓲ-ꓗ-ꓬ꓾ ꓘꓴ-ꓓ-ꓗ ꓠꓲ-ꓗ-ꓬ ꓐꓰ ꓕꓱ ꓡꓰ ꓥꓪꓽ ꓑꓶ ꓐꓽ ꓐꓷ꓿ ꓮ-ꓑꓲ-ꓓ-ꓟ ꓑꓲ-ꓓ-ꓗ ꓢꓲꓽ ꓫꓬ ꓕꓶꓽ ꓗꓪ ꓠꓬ ꓢꓴ-ꓔ-ꓑꓲ-ꓓ-ꓗ ꓗꓪ ꓐꓽˍ ꓟ ꓖꓳ-ꓔ-ꓟ ꓐꓴꓸ-ꓓ ꓡꓰ ꓟꓸ ꓖꓶ ꓡ ꓟ ꓚꓱꓹ ꓔꓯ ꓟꓬꓽ ꓠꓬꓲ ꓐꓶꓹ ꓠꓬꓲ ꓬꓲ ꓟꓸ ꓟꓲ ꓒꓶꓻ ꓟꓸ ꓖꓶˍ ꓟ ꓐꓽ ꓡꓳ꓿ ꓕꓱ ꓟ ꓠꓬ ꓕꓯ-ꓣ-ꓪ-ꓓ ꓐꓯˍ ꓟ ꓐꓴꓸ-ꓓ ꓜꓴ ꓐꓴ ꓠꓯꓸꓼ ꓗꓪ ꓛꓳ ꓚꓱꓹ ꓬꓲ ꓡꓵ ꓔꓯ ꓛꓳˍ ꓟ ꓢꓲꓽ ꓫꓬ ꓕꓶꓽ ꓑꓶ ꓐꓰ ꓕꓱ ꓡꓰ ꓐꓯ ꓔ ꓐꓷ꓿ ꓕꓱ ꓟ ꓢꓲꓽ ꓫꓬ ꓕꓶꓽ ꓠꓯꓸꓼ ꓗꓪ ꓛꓳꓼ ꓑꓶ ꓐꓽ ꓐꓷ꓿ ꓟ-ꓦ-ꓬ-ꓠ ꓐꓰ ꓪꓲ-ꓚꓲ-ꓣ-ꓬ-ꓠ ꓜꓴ ꓐꓴ ꓠꓬ ꓕꓱ ꓟ ꓢꓲꓽ ꓫꓬ ꓕꓶꓽ ꓔꓯ ꓫꓸ-ꓢꓲ-ꓕꓽ ꓐꓰ ꓐꓯ ꓐꓷ꓿ ꓕꓱ ꓟ ꓢꓲꓽ ꓫꓬ ꓕꓶꓽ ꓗꓪ ꓐꓽˍ ꓟ ꓡꓰ ꓐꓰ ꓕꓲ ꓡꓰ ꓖꓳ-ꓔ-ꓟ ꓐꓴꓸ-ꓓ ꓟꓽ ꓠꓬꓲꓸ ꓡꓰ ꓗꓷ ꓠꓬ ꓫꓵꓻ ꓗꓷ ꓠꓬ ꓟꓶ ꓜ ꓟꓽ ꓡꓳꓹ ꓢꓲ ꓕꓯ ꓒꓳꓽ ꓖꓲ ꓜꓴ ꓐꓴ ꓠꓬ ꓗꓪ ꓙꓰ ꓜꓲꓽ ꓓꓴ ꓓꓽ ꓟ ꓕꓲ ꓟ ꓬꓰ ꓐꓷ꓿ ꓕꓱ ꓟ ꓗꓪ ꓙꓰ ꓜꓲꓽ ꓓꓴ ꓓꓽ ꓟ ꓗꓪ ꓒꓳꓽ ꓖꓲ ꓟꓽ ꓥ ꓠꓬ ꓡ ꓟ ꓟꓽ ꓥ ꓠꓬ ꓧꓳꓽ ꓢ ꓓꓽ ꓟ ꓥ ꓟ ꓟ-ꓦ-ꓗ-ꓢꓲ-ꓬ-ꓑ ꓡꓰ ꓬꓲ ꓓꓵꓽ ꓣꓱꓽ ꓢꓷ ꓬꓰˍ ꓟ ꓥ ꓐꓷ꓿ ꓒꓳꓽ ꓖꓲ ꓓꓽ ꓟ ꓪꓴꓸ-ꓑ-ꓡꓲ ꓠꓬ ꓪꓲ-ꓬ-ꓠ ꓑꓲ-ꓔ-ꓗ ꓢꓲꓽ ꓫꓬ ꓕꓶꓽ ꓔꓯ ꓟꓽ ꓛꓳ ꓛꓳ ꓓꓽ ꓪꓴꓸ ꓗꓪ ꓚꓳ ꓬꓲ ꓟꓶꓽ ꓗꓪ ꓛꓲ ꓐꓯ ꓐ ꓡ ꓟ ꓙꓳˍ ꓐꓷ꓿ ꓖꓳ ꓟ ꓡꓰ ꓟꓽ ꓞꓲ ꓮ-ꓠ-ꓓ ꓐꓯˍ ꓟ ꓧꓳꓽ ꓢ ꓒꓽ ꓓꓽ ꓟ ꓒꓳꓽ ꓖꓲ ꓒꓽ ꓓꓽ ꓟ ꓡ ꓟ ꓒꓽ ꓓꓽ ꓟ ꓠꓬ ꓓꓽ ꓟ ꓢꓲꓽ ꓫꓬ ꓕꓶꓽ ꓔꓯ ꓟꓽ ꓛꓳ ꓛꓳ ꓬꓲ ꓪꓴꓸ ꓗꓪ ꓐꓰ ꓬꓲ ꓟꓶꓽ ꓗꓪ ꓛꓲ ꓐꓯ ꓐ ꓡꓳ ꓫꓵꓽ ꓙꓳ ꓐꓷ꓿ ꓖꓳ ꓕꓲ ꓠꓬꓲ ꓗꓪ ꓚꓳ ꓠꓲ ꓕꓱ ꓟ ꓔꓯ ꓢꓲꓽ ꓫꓬ ꓟ ꓕꓶꓽ ꓐꓰ ꓕꓱ ꓡꓰ ꓗꓪ ꓙꓱ ꓞꓰꓽ ꓔ ꓟ ꓥ ꓐꓷ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿